ꓕꓲ ꓟꓵ ꓡꓰ ꓕꓲ ꓟꓵ ꓗꓪ ꓔꓬ ꓟ ꓠꓲꓹ ꓠꓵ ꓟ ꓮꓽ ꓐꓽ ꓮꓽ ꓟ ꓬꓯꓼ ꓠꓬꓲ ꓮꓽ ꓫꓵ ꓮꓽ ꓧꓪꓽ ꓐꓴꓳ꓿ ꓮꓽ ꓘꓶꓸ ꓐꓰ ꓒꓵꓽˍ ꓟ ꓦꓬꓼ ꓠꓬꓲ ꓒꓱꓼ ꓡ ꓚꓰ꓾ ꓪꓴ-ꓢ ꓡꓰ ꓶꓼ ꓙꓴꓽ ꓖꓶˍ ꓟ ꓦꓬꓼ ꓠꓬꓲ ꓒꓱꓼ ꓡ ꓚꓰ꓾ ꓮꓽ ꓘꓶꓸ ꓐꓰ ꓧꓸ ꓟ ꓦꓬꓼ ꓠꓬꓲ ꓕꓱ ꓟ ꓠꓯꓸꓼ ꓗꓪ ꓪꓴ-ꓢ ꓐꓯ ꓘꓶꓽ ꓗꓪ ꓐꓰ ꓢꓯꓸ ꓔꓬ ꓓꓴ ꓬꓰ ꓡꓯ꓿ ꓪꓴ-ꓢ ꓐꓯ ꓘꓶꓽ ꓗꓪ ꓐꓰ ꓢꓯꓼ ꓪꓽ ꓖꓶ ꓠꓲꓹ ꓫꓵˍ ꓟ ꓕꓲ ꓟꓳꓼ ꓕꓲ ꓟ ꓣꓴ ꓔ ꓟ ꓠꓬ ꓫꓸ ꓙꓵ ꓓꓴ ꓔꓳꓹ ꓜꓳꓽ ꓔꓬ ꓟ ꓦꓬꓼ ꓠꓬꓲ ꓗꓪ ꓪꓴ-ꓢ ꓔꓯ ꓦ ꓡꓱ ꓐꓳ ꓠꓯꓹ ꓟ ꓐꓯ ꓢꓲ ꓠꓬꓲ ꓕꓲ ꓟꓳꓼ ꓕꓲ ꓟ ꓣꓴ ꓔ ꓡꓳ꓿ ꓟꓲ ꓠꓯ ꓗꓪ ꓞꓳ ꓤ ꓤꓲ ꓠꓬ ꓮ ꓕꓯˍ ꓟꓲ ꓕꓲ ꓡꓰˍ ꓐꓰ ꓟꓽ ꓓ꓿ ꓗꓹ ꓛꓲˍ ꓟ ꓦꓬꓼ ꓠꓬꓲ ꓙꓳˍ ꓟ ꓡꓰ ꓐꓰ ꓫꓸ ꓙꓵˍ ꓟ ꓦꓬꓼ ꓠꓬꓲ ꓥ ꓟꓲ ꓙꓳ ꓡ ꓗꓴˍ ꓡꓳ꓿ ꓗꓹ ꓛꓲˍ ꓟ ꓦꓬꓼ ꓠꓬꓲ ꓗꓳꓸ ꓪ ꓕꓯ ꓠꓲꓹ ꓟ ꓗꓹ ꓛꓲˍ ꓟ ꓡꓰ ꓐꓰ ꓫꓸ ꓙꓵˍ ꓟ ꓦꓬꓼ ꓠꓬꓲ ꓗꓳꓸ ꓪ ꓕꓯ ꓠꓬ ꓠꓲꓹ ꓟ ꓫꓸ ꓟ ꓐꓰ ꓓꓵꓽ ꓙꓽ ꓪꓴꓽ ꓧꓶ ꓓꓴ ꓙꓳ ꓡ ꓡꓳ꓿ ꓕꓱ ꓡꓱ ꓐꓰ ꓫꓸ ꓙꓵˍ ꓟ ꓦꓬꓼ ꓠꓬꓲ ꓔꓳꓹ ꓜꓳꓽ ꓡ ꓕꓯ ꓧꓪꓸ ꓡꓰ ꓠꓹ ꓟ ꓠꓬ ꓪꓴ-ꓢ ꓔꓯ ꓦ ꓡꓱ ꓐꓳ ꓠꓯꓹ ꓡꓳ꓿ ꓪꓴ-ꓢ ꓠꓬ ꓧꓪꓸ ꓡꓰ ꓐ ꓡ ꓟ ꓢꓯꓼ ꓪꓽ ꓖꓶ ꓡ ꓥꓳ꓿ ꓖꓳ ꓡꓱ ꓠꓬ ꓫꓸ ꓙꓵˍ ꓟ ꓦꓬꓼ ꓠꓬꓲ ꓗꓳꓸ ꓪ ꓔꓬ ꓟ ꓦꓬꓼ ꓠꓬꓲ ꓗꓪ ꓪꓴ-ꓢ ꓔꓯ ꓮ ꓡꓲ ꓐꓰ ꓦ ꓡꓱ ꓐꓳ ꓠꓯꓹ ꓟ ꓙ ꓖꓴ ꓔꓯ ꓪꓴ-ꓢ ꓐꓯ ꓘꓶꓽ ꓗꓪ ꓐꓰ ꓢꓯꓼ ꓣꓳ ꓓꓴ ꓬꓰ ꓡꓯ꓿ ꓬꓲ ꓪꓴꓸ ꓕꓲ ꓫꓵꓽ ꓠꓬ ꓪꓴ-ꓢ ꓠꓬ ꓦ ꓡꓱ ꓐꓳ ꓓꓻˍ ꓟ ꓪꓴ-ꓢ ꓥ ꓡꓳ꓿ 1 ꓘꓳ ꓡꓱ ꓕꓳ ꓕꓳ ꓶ 1 ꓕꓱ ꓟ 9 ꓝꓲ ꓗꓪ ꓪꓴ-ꓢ ꓠꓬ ꓦ ꓡꓱ ꓐꓳˍ ꓟ ꓥ ꓢꓲ ꓠꓴ ꓪꓽ ꓔꓯ ꓠꓬ ꓬꓲ ꓮ ꓐꓲ ꓣꓳ ꓢꓲ ꓒꓽ ꓬꓰ-ꓢꓴ ꓙꓲ-ꓢꓴ ꓐꓰ ꓙꓻ ꓡꓯꓽ ꓘꓳˍ ꓟ ꓗꓪ ꓓꓵꓽ ꓡꓰ ꓠꓹ ꓟ ꓬꓲ ꓡꓰ ꓘꓴ ꓔ ꓟ ꓥ ꓡꓳ꓿ ꓕꓲ ꓠꓬꓲ ꓡꓰ ꓕꓲ ꓠꓬꓲ ꓣꓳ ꓗꓳ ꓡꓳ ꓗꓪ ꓜꓳ ꓓꓴ ꓮꓽ ꓟꓬꓹ ꓛꓲ ꓙꓳˍ ꓥ ꓟꓲ ꓕꓱ ꓟꓬ ꓟ ꓮꓽ ꓙꓵ ꓔꓯ ꓠꓬ ꓪꓴ-ꓢ ꓬꓲ ꓦ ꓡꓱ ꓐꓳˍ ꓟ ꓠꓲꓹ ꓟ ꓣꓳ ꓐꓱ ꓶ ꓮꓽ ꓘꓶꓸ ꓣꓱꓽ ꓬꓯꓼˍ ꓟ ꓥꓳ꓿ ꓫꓸ ꓙꓵ ꓓꓴ ꓔꓯ ꓧꓪꓸ ꓡꓰ ꓠꓹ ꓟ ꓐꓱ ꓶ ꓠꓬ ꓪꓴ-ꓢ ꓔꓯ ꓦ ꓡꓱˍ ꓟ ꓗꓪ ꓐꓰ ꓡꓰ ꓧꓪꓸ ꓡꓰ ꓓꓻˍ ꓡꓳ꓿ ꓠꓬꓲꓽ ꓘꓶꓽ ꓕꓲ ꓘꓶꓽ ꓠꓬ ꓪꓴ-ꓢ ꓠꓬ ꓠꓴ ꓔꓯ ꓕꓱ ꓣꓳ ꓔꓱꓸꓼ ꓟꓽ ꓗꓷ ꓔ꓿ ꓙꓵꓽ ꓗ ꓐꓯ ꓟꓸ ꓕꓳ 31 ꓕꓱ ꓟ 6 ꓝꓲ ꓗꓪ ꓢꓯꓼ ꓜꓴ ꓜꓳ ꓐꓰ ꓔꓬ ꓠꓲꓹ ꓪꓴꓽ ꓪꓴꓽ ꓡꓰ ꓬꓰ ꓕꓽ ꓜꓳ꓿ ꓬꓲ ꓪꓽ ꓔꓯˍ ꓟꓲ ꓕꓽ ꓜꓳ ꓛꓱꓽ꓿ ꓮ ꓡꓲꓳ ꓐꓯ ꓠꓬ ꓠꓴ ꓪꓽ ꓐꓰ ꓕꓲ ꓞꓳꓼ ꓙꓰ ꓢꓴ ꓠꓬ ꓬꓲꓻ ꓧꓳꓽ ꓧꓪꓽ ꓠꓴ ꓪꓽ ꓪꓴ-ꓢ ꓥ ꓡꓳ ꓐꓯ ꓡꓳ꓿ ꓬꓲ ꓠꓬ ꓠꓴ ꓪꓽ ꓔꓯ ꓟꓽ ꓡꓳ ꓗꓷ꓾ ꓒꓲꓸ ꓟꓲ ꓟꓽ ꓒꓲ ꓗꓷ ꓐꓯ ꓡꓳ꓿ ꓠꓴ ꓔꓳꓹ ꓜꓳꓽ ꓔꓬ ꓟ ꓫꓸ ꓙꓵ ꓓꓴ ꓠꓬ ꓪꓴ-ꓢ ꓕꓯꓽ ꓢꓲ ꓪꓴꓽˍ ꓟ ꓕꓽ ꓗꓷ ꓡꓰ ꓚꓰ꓿ ꓠꓴ ꓦ ꓡꓱ ꓔꓬ ꓟ ꓪꓴ-ꓢ ꓠꓬ ꓠꓴ ꓔꓳꓹ ꓜꓳꓽ ꓔꓬ ꓟ ꓫꓸ ꓙꓵ ꓓꓴ ꓕꓯꓽ ꓢꓲ ꓮꓽ ꓘꓶꓸ ꓪꓴꓽˍ ꓡꓳ ꓐꓰ ꓠꓴ ꓢꓷꓸ ꓔ ꓓꓴ ꓬꓰ꓿ ꓮꓸ ꓫꓵ ꓑꓶꓸ ꓓꓴˍ ꓐꓯ ꓠꓬ ꓪꓴ-ꓢ ꓠꓬ ꓠꓴ ꓔꓯ ꓟꓽ ꓡꓳ ꓔ꓾ ꓒꓲꓸ ꓟꓲ ꓟꓽ ꓒꓲ ꓗꓷ꓾ ꓮ ꓡꓲ ꓗꓪˍ ꓟꓲ ꓠꓴ ꓐꓰ ꓕꓲ ꓪꓽ ꓔꓬ ꓟ ꓠꓬ ꓪꓴ-ꓢ ꓥ ꓠꓬꓲ ꓜꓳꓻ ꓟꓽ ꓛꓵ꓿ ꓢ ꓘꓶꓽ ꓕꓲ ꓘꓶꓽ ꓗꓪ ꓠꓬ ꓣꓳ ꓠꓬ ꓢꓯꓼ ꓐꓽ ꓢꓲ ꓪꓴ-ꓢ ꓠꓬ ꓢꓯꓼ ꓜꓳˍ ꓡꓳ꓿ 2 ꓘꓳ ꓡꓱ ꓕꓳ ꓕꓳ ꓶ 12 ꓕꓱ ꓟ 10 ꓝꓲꓸ ꓗꓪ ꓖꓳ ꓡꓱ ꓠꓬꓲ ꓙꓲ-ꓢꓴ ꓐꓱ ꓶ ꓢꓯꓼ ꓐꓽˍ ꓟ ꓗꓪ ꓫꓸ ꓔꓳ ꓫꓸ ꓒꓯꓼ ꓬꓰ ꓖꓶ ꓡ ꓟ ꓗꓪ ꓣꓱꓽ ꓟꓽ ꓡꓳꓼ ꓟ ꓗꓪ ꓗꓸ ꓧꓪꓸ ꓟ ꓗꓪ ꓠꓲꓹ ꓫꓸ ꓟꓬ ꓫꓸ ꓟ ꓗꓪ ꓥꓪ ꓠꓽ ꓙꓲˍ ꓡꓳ ꓓꓵꓽ ꓙˍ ꓡꓳ꓿ ꓮ ꓡꓲꓳ ꓐꓯ ꓠꓬ ꓥꓪ ꓮ ꓕꓯꓹ ꓢꓯꓼ ꓐꓽˍ ꓠꓬ ꓖꓳ ꓕꓯ ꓢꓯꓼ ꓔꓲꓹˍ ꓟ ꓥ ꓡꓳ꓿ ꓠꓴ ꓔꓳꓹ ꓜꓳꓽ ꓔꓬ ꓟ ꓫꓸ ꓙꓵ ꓓꓴ ꓕꓱ ꓟ ꓑꓶꓸ ꓓꓴ ꓬꓲ ꓪꓴꓸ ꓕꓲ ꓘꓶꓽ ꓠꓬ ꓪꓴ-ꓢ ꓔꓯ ꓫꓸ ꓟꓳ ꓓꓴ ꓒꓱ ꓡ ꓚꓰ꓿ ꓮꓸ ꓫꓵ ꓑꓶꓸ ꓓꓴ ꓐꓯ ꓠꓬ ꓠꓴ ꓔꓳꓹ ꓜꓳꓽ ꓔꓬ ꓟ ꓫꓸ ꓙꓵ ꓓꓴ ꓑꓶꓸ ꓓꓴ ꓠꓴ ꓖꓳ ꓓꓱꓽ ꓗꓪ ꓪꓴ-ꓢ ꓬꓲ ꓪꓽ ꓠꓬꓲˍ ꓟ ꓢꓯꓼ ꓔꓯ ꓠꓴ ꓢꓷꓸ ꓡ ꓡꓳ꓿ ꓠꓬꓲꓽ ꓘꓶꓽ ꓕꓲ ꓘꓶꓽ ꓗꓪ ꓠꓬ ꓠꓴ ꓙꓵꓻ ꓠꓲꓹ ꓟꓲ ꓪꓴꓽ ꓡ ꓢꓲ ꓠꓴ ꓧꓪꓽ ꓖꓳ ꓓꓱꓽ ꓔꓯ ꓟꓳꓸ ꓥ ꓟꓲ ꓜꓽ ꓜꓲꓼ ꓢꓴ ꓒꓱ ꓡ ꓡꓳ꓿ ꓡꓲ ꓘꓶꓽ ꓕꓲ ꓘꓶꓽ ꓗꓪ ꓠꓬ ꓫꓸ ꓙꓵ ꓓꓴ ꓠꓬ ꓬꓲ ꓝꓲꓸ ꓔꓯ ꓞꓳ ꓢꓲ ꓒꓱ ꓡ ꓡꓳ꓿ ꓕꓲ ꓞꓲꓼ ꓡꓱꓸꓼ ꓫꓸ ꓙꓵ ꓔꓯꓹ ꓠ ꓗꓹ ꓟ ꓟꓽ ꓥ꓿ ꓬꓲ-ꓢ-ꓬ ꓕꓳ 43 ꓕꓱ ꓟ 2 ꓝꓲꓸ 3 ꓝꓲꓸ ꓗꓪ ꓠꓴ ꓪꓽ ꓠꓬ ꓬꓲꓻ ꓙꓬ ꓠꓯꓸꓼ ꓗꓪ ꓐꓰ ꓗꓳꓸ ꓙꓰˍ ꓕꓯ ꓥꓪ ꓠꓴ ꓪꓽ ꓐꓰ ꓔꓬ ꓥꓳ꓿ ꓠꓯ ꓬꓰ ꓗꓳ ꓡꓳ ꓗꓪ ꓐꓰ ꓗꓳꓸ ꓙꓰˍ ꓕꓯ ꓠꓴ ꓪꓽ ꓕꓯꓽ ꓢꓲ ꓗꓪ ꓬꓲꓻ ꓙꓬ ꓟꓽ ꓡꓶꓽ ꓡꓰ꓿ ꓮꓸ ꓔꓳꓸ ꓗꓳ ꓡꓳ ꓗꓪ ꓐꓰ ꓠꓴ ꓪꓽ ꓫꓱꓽ ꓗꓳꓸ ꓙꓰˍ ꓕꓯ ꓠꓴ ꓪꓽ ꓔꓯ ꓟꓽ ꓔꓶꓸ ꓗꓷ꓿ ꓠꓴ ꓪꓽ ꓖꓳ ꓓꓱꓽ ꓗꓪ ꓮꓸ ꓔꓳꓸ ꓡ ꓡꓱ ꓟꓽ ꓐꓬ ꓡ꓿ ꓕꓱ ꓗꓪ ꓬꓲꓻ ꓙꓬ ꓐꓰ ꓐꓯ ꓔ ꓟ ꓠꓬ ꓠꓴ ꓖꓳ ꓓꓱꓽ ꓗꓪ ꓫꓸ ꓙꓵ ꓓꓴ ꓕꓱ ꓟ ꓠꓬ ꓕꓲ ꓖꓳ ꓓꓱ ꓡꓱꓸꓼ ꓬꓲꓻ ꓙꓬ ꓗꓪ ꓔꓲꓹ ꓓꓵꓽ ꓡꓰ ꓢꓲ ꓢꓯꓼ ꓦ ꓟꓽ ꓓ ꓠ ꓛꓲ ꓗꓷ ꓡꓰˍ ꓟꓲ ꓐꓯˍ ꓟ ꓥ ꓡꓳ꓿ ꓟꓴ ꓖꓪ 69 ꓚꓱꓹ ꓟ 1 ꓝꓲꓸ ꓗꓪ ꓠꓬ ꓪꓴ-ꓢꓺꓳ ꓥꓪ ꓔꓯ ꓚꓳꓹ ꓙ ꓡꓯ꓿ ꓮ ꓡꓲꓳ ꓐꓯ ꓠꓬ ꓬꓲꓻ ꓙꓬ ꓠꓬ ꓥꓪ ꓟꓷꓽ ꓠꓷꓹ ꓗꓪ ꓛꓲ ꓓꓯ ꓡ ꓡꓳ ꓐꓰ ꓟꓸ ꓖꓶ ꓔ ꓡꓳ꓿ ꓠꓯꓺ ꓬꓰ ꓗꓳ ꓡꓳ ꓗꓪ ꓐꓯˍ ꓟ ꓬꓲ ꓢꓲ ꓠꓬ ꓠꓴ ꓓꓵꓽ ꓙꓽ ꓚꓱꓹ ꓗꓪ ꓫꓸ ꓙꓵˍ ꓟ ꓕꓱ ꓟ ꓔꓯ ꓠꓬ ꓠꓴ ꓚꓲ ꓛꓬ ꓢꓯꓼ ꓪꓽ ꓗꓪ ꓐꓰ ꓒꓶꓻ ꓫꓬꓼ ꓐ ꓡ ꓥꓳ ꓐꓰ ꓐꓯ ꓔ ꓟ ꓥ ꓡꓳ꓿ ꓖꓳ ꓡꓱ ꓥ ꓟꓲ ꓠꓯꓺ ꓬꓰ ꓗꓪ ꓟ ꓬꓲꓻ ꓙꓬ ꓠꓬ ꓠꓴ ꓓꓵꓽ ꓙꓽ ꓔ ꓟ ꓡꓰ ꓐꓰ ꓟꓽ ꓒꓱꓼ ꓡ꓿ ꓠꓯꓺ ꓬꓰ ꓘꓴꓽ ꓗꓪ ꓟ ꓬꓲꓻ ꓙꓬ ꓠꓬ ꓬꓲ ꓔꓷꓹ ꓢꓯꓼ ꓮꓽ ꓘꓶꓸ ꓐꓰ ꓟꓬꓱˍ ꓟ ꓥ ꓠꓬꓲ ꓠꓴ ꓢꓯꓼ ꓗꓪ ꓐꓰ ꓠꓬ ꓖꓳ ꓐꓽ ꓗꓪ ꓗꓳꓸ ꓙꓰ ꓟꓽ ꓐ ꓡ ꓟ ꓡꓰ ꓐꓰ ꓪꓴ-ꓢ ꓬꓲ ꓗꓪ ꓐꓰˍ ꓡꓰ ꓒꓶꓻ ꓫꓬꓼ ꓖꓶ ꓡ ꓡꓳ ꓐꓰ ꓐꓯˍ ꓟ ꓥ ꓡꓳ꓿ ꓮꓸ ꓔꓳꓸ ꓗꓳ ꓡꓳ ꓗꓪ ꓐꓯˍ ꓟ ꓬꓲ ꓢꓲ ꓠꓬ ꓮꓸ ꓔꓳꓸˍ ꓡꓰ ꓐꓰ ꓠꓴ ꓤꓲ ꓔꓯ ꓞꓲ ꓟꓶꓽ ꓡꓰ ꓝꓲ ꓠ ꓛꓲ ꓫꓵꓽ ꓪꓴ ꓙꓳˍ ꓥ ꓟꓲ ꓪꓴ-ꓢ ꓠꓬ ꓠꓴ ꓫꓵꓽ ꓪꓴ ꓔꓯˍ ꓟꓲ ꓒꓶꓻ ꓫꓬꓼ ꓖꓶ ꓐ ꓡ ꓡꓳ ꓐꓰ ꓐꓯˍ ꓟ ꓥ ꓡꓳ꓿ 2 ꓘꓳ ꓡꓱ ꓕꓳ ꓕꓳ ꓶ 4 ꓕꓱ ꓟ 17 ꓝꓲ ꓗꓪ ꓮ ꓡꓲꓳ ꓐꓯ ꓠꓬ ꓣꓳ ꓕꓲ ꓑꓹ ꓤ ꓡꓳꓸ ꓡꓳꓸ ꓤ ꓫꓸ ꓙꓵˍ ꓟ ꓠꓬ ꓣꓳ ꓐꓱ ꓶ ꓔꓯꓺ ꓖꓴ ꓟꓽ ꓓ ꓟ ꓕꓲ ꓞꓲꓼ ꓕꓲ ꓑ ꓟ ꓟꓬꓱ ꓓꓳꓽ ꓒꓱꓼ ꓡ ꓝꓲˍ ꓡꓳ꓿ 5 ꓘꓶꓽ 1 ꓘꓶꓽ ꓗꓪ ꓠꓬ ꓫꓸ ꓙꓵ ꓓꓴ ꓔꓳꓹ ꓜꓳꓽ ꓡ ꓠꓬ ꓠꓴ ꓙꓵꓻ ꓠꓲꓹ ꓔꓯ ꓪꓴꓽ ꓡ ꓝꓲˍ ꓡꓳ꓿ ꓬ-ꓗꓴ ꓕꓳ ꓶ 1 ꓕꓱ ꓟ 2 ꓝꓲꓸ ꓗꓪ ꓐꓰ 4 ꓝꓲꓸ ꓗꓪ ꓛꓲ ꓥꓪ ꓬꓲꓼ ꓥꓪ ꓠꓬꓲ ꓐꓴꓳ꓾ ꓠꓴ ꓪꓽ ꓠꓬ ꓤꓹ ꓠꓬꓲˍ ꓟ ꓮꓽ ꓟꓬꓹ ꓫꓵꓽ ꓔꓳꓹ ꓜꓳꓽˍ ꓕꓯ ꓮꓽ ꓙꓵ ꓡꓱꓸꓼ ꓗꓹ ꓛꓲ ꓓꓴ ꓚꓬꓹ ꓔ꓿ ꓮ ꓡꓲꓳ ꓐꓯ ꓠꓬ ꓠꓴ ꓪꓽ ꓙꓵꓻ ꓠꓲꓹ ꓔꓯ ꓤꓹ ꓠꓬꓲˍ ꓟ ꓠꓬ ꓜꓲꓽ ꓘꓴ ꓠꓲꓹ ꓬꓰ ꓓꓳ ꓡ ꓟ ꓠꓴ ꓪꓽ ꓢꓲˍ ꓡꓳ꓿ ꓖꓳ ꓡꓱ ꓢꓲ ꓠꓴ ꓪꓽ ꓠꓬ ꓜꓳꓽ ꓓꓰꓽˍ ꓟ ꓐꓰ ꓜꓲꓼ ꓓꓰꓽˍ ꓟ ꓒꓱꓼ ꓡ ꓢꓲ ꓮꓸ ꓫꓵ ꓗꓪ ꓐꓰ ꓟꓽ ꓡꓳꓼ ꓟꓽ ꓗꓷ ꓡꓰ ꓠꓹ ꓟ ꓜꓲꓽ ꓘꓴ ꓠꓲꓹ ꓔꓯ ꓠꓬ ꓜꓲꓽ ꓘꓴˍ ꓟ ꓟꓬꓱꓽ ꓬꓰ ꓓꓳ ꓡ ꓝꓲ꓿ ꓪꓴ-ꓢ ꓠꓲꓹ ꓡꓶꓽ ꓔꓯ ꓜꓽ ꓜꓲꓼ ꓢꓴ ꓠꓬ ꓫꓸ ꓙꓵ ꓓꓴ ꓔꓳꓹ ꓜꓳꓽ ꓡ ꓕꓯ ꓪꓴ-ꓢ ꓠꓬ ꓥꓪ ꓕꓯꓽ ꓢꓲ ꓗꓪ ꓮꓽ ꓘꓶꓸ ꓒꓵꓽˍ ꓟ ꓟꓬꓱꓽ ꓕꓲ ꓫꓵꓽ ꓬꓰ ꓔꓬ ꓡꓳ ꓐꓰ ꓘꓳ ꓣꓴ ꓐ ꓡ ꓡꓳ꓿ ꓦ ꓗꓪ ꓪ ꓜꓲ ꓜꓽ ꓜꓲꓼ ꓢꓴ ꓒꓱ ꓡ ꓠꓹ ꓟ ꓠꓬ ꓤꓹ ꓠꓬꓲ ꓓꓴ ꓠꓬ ꓟꓽ ꓠꓽ ꓠꓽ ꓔꓳꓹ ꓜꓳꓽ ꓡ ꓥꓳ ꓐꓰ ꓢꓶ ꓗꓪ ꓡꓳ꓿ ꓦ ꓗꓪ ꓟꓽ ꓪꓴꓽ ꓓꓰ ꓡꓰ ꓢꓴ ꓥꓳ ꓐꓯ ꓠꓬ ꓪꓴ-ꓢ ꓔꓯ ꓚꓴꓲ ꓓꓰˍ ꓟ ꓬꓰˍ ꓡꓳ꓿ ꓖꓳ ꓡꓱ ꓠꓬꓲ ꓕꓱ ꓗꓪ ꓪꓴ-ꓢ ꓠꓬ ꓤꓹ ꓠꓬꓲ ꓓꓴ ꓕꓱ ꓟ ꓗꓪ ꓐꓰ ꓜꓲꓽ ꓘꓴ ꓠꓲꓹ ꓓꓱꓼ ꓓꓳ ꓡ ꓡꓳ ꓐꓯˍ ꓡꓳ꓿ ꓕꓱ ꓟ ꓠꓬ ꓦ ꓗꓪ ꓟ ꓡꓯꓼ ꓫꓴ ꓕꓲ ꓫꓵꓽ ꓥ ꓡꓳ꓿ ꓧꓶꓸ ꓕꓯ ꓠꓴ ꓜꓲꓽ ꓟꓽ ꓐ ꓡ ꓡꓳ ꓫꓵꓽ ꓠꓬ ꓤꓹ ꓠꓬꓲ ꓓꓴ ꓔꓳꓹ ꓜꓳꓽ ꓟꓶ ꓡꓰ ꓗꓸ ꓠꓯꓸ ꓠꓬ ꓜꓲꓽ ꓘꓴ ꓠꓲꓹ ꓣꓱꓽ ꓗꓳꓸ ꓡ ꓡꓳ꓿ ꓜꓲꓽ ꓘꓴ ꓠꓲꓹ ꓕꓱ ꓟ ꓔꓯ ꓣꓱꓽ ꓗꓳꓸ ꓡ ꓕꓯ ꓠꓬ ꓜꓲꓽ ꓘꓴ ꓠꓲꓹ ꓬꓲ ꓢꓶꓽ ꓓꓱꓼ ꓓꓳ ꓡ ꓡꓳ꓿ ꓜꓲꓽ ꓘꓴ ꓠꓲꓹ ꓬꓲ ꓢꓶꓽ ꓠꓬ ꓝꓮꓲ ꓕꓲ ꓧꓪꓹ ꓠꓴ ꓙꓵꓻ ꓠꓲꓹ ꓗꓪ ꓤꓹ ꓠꓬꓲ ꓓꓴ ꓜꓳ ꓡ ꓕꓯ ꓧꓶꓸ ꓕꓯ ꓟ ꓡꓰ ꓐꓰ ꓜꓳ ꓗꓴˍ ꓟ ꓠꓲꓹ ꓟ ꓟꓽ ꓜꓳ ꓗꓷ ꓡꓰꓳ꓿ ꓢꓲ ꓡꓲ ꓐꓰ ꓔꓬ ꓢꓲ ꓪꓴ-ꓢ ꓔꓯ ꓙꓻ ꓡꓯꓽ ꓘꓳ ꓐ ꓡ ꓡꓳ꓿ ꓖꓳ ꓟ ꓑꓶꓸ ꓓꓴ ꓫꓵꓽ ꓤ ꓧꓪ ꓤ ꓐꓴꓳ꓾ ꓟꓲ ꓠꓯ ꓕꓱ ꓟ ꓗꓪ ꓪꓴ-ꓢ ꓡꓰ ꓢꓯꓸ ꓔꓯ ꓝꓲˍ ꓕꓲ ꓗꓴꓸ ꓠꓬ ꓫꓸ ꓙꓵ ꓓꓴ ꓠꓬ ꓕꓲ ꓧꓪꓹ ꓟꓽ ꓥ꓾ ꓕꓲ ꓧꓪꓹ ꓠꓬ ꓣꓳ ꓔꓯ ꓔꓳꓹ ꓜꓳꓽ ꓡ ꓥꓳ꓿ ꓔꓷꓹ ꓕꓯꓼ ꓡ ꓐꓯ ꓠꓬ ꓪ ꓜꓲ ꓐꓯ ꓜꓳꓽˍ ꓟꓽ ꓢꓷ꓿ ꓮꓸ ꓫꓵ ꓑꓶꓸ ꓓꓴˍ ꓐꓯ ꓠꓬ ꓠꓴ ꓤꓸ ꓟꓽ ꓠ ꓫꓵꓽ ꓕꓲ ꓫꓵꓽ ꓥ ꓡꓳ꓿ ꓠꓴ ꓮꓽ ꓘꓶꓸ ꓤ ꓟꓳ ꓢꓲ ꓟꓽ ꓔꓳꓹ ꓜꓳꓽ ꓠꓹ ꓟ ꓤꓸ ꓔꓬ ꓥ ꓟꓲ ꓬꓲ ꓠꓬ ꓠꓴ ꓔꓯ ꓔꓷꓹ ꓕꓯꓼ ꓡ ꓥꓳ꓿ ꓮ ꓡꓲꓳ ꓐꓯ ꓠꓬ ꓣꓳ ꓦ ꓡꓱ ꓔꓬ ꓟ ꓪꓴ-ꓢ ꓠꓬ ꓫꓵꓽ ꓪꓴ ꓥ ꓕ ꓑꓳꓸ ꓕꓯꓽ ꓢꓲ ꓪꓴꓽˍ ꓟ ꓪꓴ-ꓢ ꓥ ꓠꓬꓲ ꓫꓸ ꓙꓵ ꓓꓴ ꓢ ꓢ ꓔꓷꓹ ꓕꓯꓼ ꓡ ꓟꓲ ꓡꓲꓽ ꓡꓲꓽ ꓔꓷꓹ ꓕꓯꓼ ꓡ ꓟꓲ ꓪꓴ-ꓢ ꓠꓯꓸꓼ ꓗꓪ ꓔꓬ ꓢꓴ ꓥ ꓕꓯ ꓠꓽ ꓧꓪꓸ ꓡꓰ ꓚꓱꓹ ꓡꓰ ꓙꓳˍ꓾ ꓢꓴ ꓡꓰ ꓚꓱꓹ ꓟꓽ ꓙꓳ ꓐꓰ ꓐꓯ ꓢꓲ ꓢꓯꓼ ꓖꓶ ꓠꓲꓹ ꓫꓵˍ ꓡꓳ꓿ ꓮꓽ ꓟꓬꓹ ꓐꓰ ꓐꓯ ꓗꓷꓳ꓿ ꓪꓴ-ꓢ ꓶꓼ ꓙꓴꓽ ꓗꓷ ꓟ ꓘꓳ ꓣꓴ ꓟꓶ ꓡꓰ ꓚꓰ꓿ ꓧꓪꓸ ꓧꓪ꓿